ꓥꓪ ꓠꓴ ꓪꓽ ꓔꓯ ꓐꓯ ꓖꓶ ꓓꓴ ꓮꓽ ꓟꓬꓹ ꓙꓳˍ ꓢꓯꓼ ꓡꓳ꓿ ꓖꓳ ꓡꓱ ꓥ ꓟꓲ ꓮ ꓟꓶ ꓠꓬ ꓠꓴ ꓪꓽ ꓟꓯꓻ ꓟꓽ ꓘꓵ꓿ ꓖꓳ ꓡꓱ ꓥ ꓟꓲ ꓔꓱꓹ ꓚꓵˍ ꓟ ꓦ ꓛꓲ ꓡ ꓠꓬ ꓔꓱꓹ ꓚꓵˍ ꓟ ꓮꓽ ꓙꓵ ꓗꓪ ꓬꓲ ꓠꓴ ꓪꓽ ꓔꓯ ꓧꓳꓽ ꓓꓵꓽ ꓙꓰˍ ꓥꓳ꓿ ꓮ ꓡꓲꓳ ꓐꓯ ꓠꓬ ꓬꓲ ꓠꓽ ꓚꓲꓸ ꓛꓬ ꓗꓪ ꓐꓰ ꓟꓽ ꓫꓸ ꓕꓱ꓿ ꓬꓲ ꓑ ꓙꓽˍ ꓟ ꓥ ꓔ ꓑꓳꓸ ꓬꓲ ꓫꓸ ꓕꓱ ꓡ ꓢꓲ ꓒꓬꓱꓼ ꓡ ꓠꓹ ꓟ ꓫꓵꓽ ꓪꓴ ꓬꓲ ꓠꓴ ꓪꓽ ꓔꓯ ꓟꓳꓸ ꓖꓶ ꓡ ꓥꓳ꓿ ꓬꓳ-ꓦ ꓕꓳ ꓶ 16 ꓕꓱ 12 ꓝꓲꓸˍ ꓐꓰ 13 ꓝꓲꓸ꓿ ꓪꓴ-ꓢ ꓟꓸ ꓟꓲ ꓠꓬ ꓬꓲ ꓟꓸ ꓟꓲ ꓮꓽ ꓘꓶꓸ ꓠꓯꓸˍ ꓟ ꓥ ꓡꓳ꓿ ꓖꓳ ꓡꓱ ꓠꓬꓲ ꓪꓴ-ꓢ ꓟꓸ ꓟꓲ ꓔꓯ ꓚ ꓟꓸ ꓖꓶˍ ꓟ ꓮꓽ ꓙꓵ ꓔꓯ ꓣꓳꓽ ꓠꓬ ꓟꓯꓻ ꓟꓽ ꓐ ꓡ꓿ ꓮ ꓡꓲꓳ ꓐꓯ ꓠꓬ ꓢꓲꓽ ꓫꓬ ꓟ ꓦ ꓡꓰ ꓗꓸ ꓘꓶꓽ ꓟꓽ ꓒꓴ ꓖꓶ ꓡ ꓠꓬ ꓢꓲꓽ ꓫꓬ ꓟ ꓦ ꓡꓰ ꓣꓳꓽ ꓔꓯ ꓡꓰꓽ ꓖꓶ ꓡ ꓟ ꓟꓽ ꓙꓳ ꓠꓬ ꓮꓽ ꓘꓶꓸ ꓠꓯꓸˍ ꓟ ꓔꓯ ꓣꓳꓽ ꓙꓽ ꓜꓲꓼ ꓟꓽ ꓐ ꓡ꓾ ꓢꓶꓸ ꓟꓽ ꓐ ꓡ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓠꓬ ꓞꓲ ꓓꓴ ꓐꓴ ꓔꓯ ꓐꓯˍ ꓟ ꓠꓬ ꓠꓴ ꓪꓽ ꓔꓯ ꓐꓯ ꓖꓶ ꓓꓴ ꓮꓽ ꓟꓬꓹ ꓙꓳˍ ꓢꓯꓼ ꓡꓳ꓿ ꓖꓳ ꓡꓱ ꓥ ꓟꓲ ꓮ ꓟꓶ ꓠꓴ ꓪꓽ ꓠꓬ ꓟꓯꓻ ꓟꓽ ꓘꓵ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓠꓬ ꓝꓲ ꓓꓴ ꓐꓴ ꓔꓯ ꓮꓽ ꓟꓬꓹ ꓟꓸ ꓖꓶ ꓠꓲꓹ ꓫꓵˍ꓿ ꓖꓳ ꓡꓱ ꓥ ꓟꓲ ꓬꓲ ꓪꓽ ꓠꓬ ꓟꓯꓻ ꓟꓽ ꓐ ꓡ꓿ ꓐꓯ ꓟꓴ ꓢꓷꓸˍ ꓟ ꓠꓬ ꓙꓽ ꓜꓲꓼ ꓟꓽ ꓐ ꓡ꓾ ꓢꓶꓸ ꓟꓽ ꓐ ꓡ꓿ ꓬꓲ ꓟꓸ ꓟꓲ ꓮꓽ ꓘꓶꓸ ꓠꓯꓸˍ ꓟ ꓪꓴꓸ ꓠꓬꓲ ꓠꓲ ꓢꓶꓸ ꓟꓽ ꓐ ꓡ ꓟ ꓪꓴꓸ ꓠꓶꓸ ꓐꓰ ꓙꓽ ꓜꓲꓼ ꓟꓽ ꓐ ꓡ ꓟ ꓮꓽ ꓟꓬꓹ ꓙꓳˍ ꓡꓳ꓿ ꓢꓲ ꓒꓽ ꓬꓰ-ꓢꓴ ꓡꓰ ꓐꓯˍ ꓟ ꓠꓬ ꓢꓲꓽ ꓫꓬ ꓟ ꓛꓲ ꓡ ꓕꓯꓽ ꓢꓲ ꓠꓴ ꓪꓽ ꓠꓬ ꓬꓲ ꓟꓸ ꓟꓲ ꓟꓯꓻ ꓐ ꓡ ꓓꓴ ꓥꓳ꓾ ꓖꓳ ꓕꓯꓽ ꓢꓲ ꓢꓶꓸ ꓡ ꓓꓴ ꓥꓳ꓿ ꓢꓲꓽ ꓫꓬ ꓟ ꓠꓬ ꓔꓱꓹˍ ꓟ ꓮꓽ ꓙꓵ ꓔꓯ ꓠꓴ ꓪꓽ ꓔꓯ ꓟꓸ ꓖꓶ ꓡ ꓥꓳ ꓐꓰ ꓕꓱ ꓡꓱ ꓐꓯˍ ꓡꓳ꓿ ꓠꓬꓲꓸ ꓠꓬꓲ ꓣꓳꓽ ꓠꓯꓸꓼ ꓗꓪ ꓬꓸ ꓚꓬꓸ ꓟ ꓠꓬ ꓢꓲꓽ ꓫꓬ ꓟ ꓦ ꓣꓳꓽ ꓠꓯꓸꓼ ꓗꓪ ꓓꓵꓽ ꓡ ꓠꓹ ꓟ ꓬꓸ ꓚꓬꓸ ꓡꓳ꓿ ꓢꓲꓽ ꓫꓬ ꓟ ꓦ ꓢꓯꓼ ꓪꓽ ꓗꓪ ꓐꓰ ꓢꓲ ꓠꓲ ꓣꓳꓽ ꓠꓬ ꓪꓴ-ꓢ ꓟꓸ ꓟꓲ ꓠꓯꓸ ꓟ ꓔꓯ ꓣꓳꓽ ꓘꓳ ꓣꓴ ꓐ ꓡ ꓓꓴ ꓥ ꓪ꓿ ꓢꓲꓽ ꓫꓬ ꓟ ꓦ ꓣꓳꓽ ꓠꓯꓸꓼ ꓗꓪ ꓓꓵꓽ ꓡ ꓠꓹ ꓟ ꓮ ꓕꓯ ꓥ ꓟꓲ ꓪꓽ ꓘꓴ ꓔꓬ ꓓꓴ ꓬꓲ ꓡꓯ꓿ ꓖꓳ ꓕꓯꓽ ꓢꓲ ꓪꓴ-ꓢ ꓐꓯ ꓘꓶ ꓠꓯꓸ ꓟ ꓔꓯ ꓣꓳꓽ ꓙꓽ ꓜꓲꓼ ꓐ ꓡ ꓢꓶꓸ ꓐ ꓡ ꓓꓴ ꓥꓳ꓿ ꓪꓴ-ꓢ ꓠꓬ ꓣꓳꓽ ꓔꓯ ꓗꓸ ꓘꓶꓽ ꓒꓴ ꓡ ꓓꓴ ꓥꓳ꓿